ꓠꓲꓹ ꓠꓴ ꓟ ꓬꓲꓼ ꓤ ꓠꓬꓲ ꓤ ꓐꓴ ꓕꓱ ꓕꓲ ꓫꓵꓽ ꓠꓽ ꓠ ꓠꓬꓲˍ ꓟ ꓔꓯ ꓒꓳꓹ ꓖꓶˍ ꓟ ꓙꓲꓽ ꓗꓪ ꓠꓬ ꓠꓯꓹ ꓟꓴꓽ ꓗꓪ ꓚꓳꓸ ꓠꓲ ꓠꓴ ꓙ ꓐꓯ ꓢꓴ ꓟ ꓡꓰ ꓠ ꓠꓬꓲˍ ꓟ ꓟꓲ ꓠꓯ ꓗꓪ ꓞꓳ ꓤ ꓟꓽ ꓓ ꓟꓬꓽ ꓖꓴ ꓡꓰˍ ꓟ ꓗꓴꓷꓼ ꓞꓲ ꓟ ꓔꓯ ꓟꓸ ꓖꓶ ꓡꓯ꓿ ꓖꓳ ꓟ ꓡꓰ ꓟꓽ ꓢꓲ ꓡꓳ ꓟꓲ ꓗꓴꓷꓼ ꓠꓽ ꓠꓲ ꓮ ꓟꓬ ꓗꓪ ꓥ ꓞꓳ ꓤ ꓮ ꓟꓬ ꓣꓳ ꓔꓬ ꓥ ꓕꓱ ꓟ ꓔꓯ ꓥ ꓟꓲ ꓟꓸ ꓖꓶ ꓡꓯ ꓐꓰ ꓬꓲ ꓡꓰ ꓠ ꓠꓬꓲˍ ꓟ ꓔꓯ ꓒꓳꓹ ꓟꓸ ꓖꓶ ꓓꓴ ꓥꓳ꓿ ꓟꓲ ꓠꓯ ꓗꓪ ꓞꓳ ꓤ ꓟꓽ ꓓ ꓟꓬꓽ ꓖꓴ ꓡꓰˍ ꓟ ꓗꓴꓷꓼ ꓠꓬ ꓚꓳꓸ ꓗꓴꓷꓼ ꓧꓶꓽ ꓟꓵꓽ ꓥ ꓢꓲ ꓠꓬꓲ 1420 ꓪ ꓛꓲ ꓔꓬ ꓡꓳ꓿ ꓖꓳ ꓟ ꓡꓰ ꓟꓽ ꓞꓲ ꓠꓸ ꓐ ꓠꓬꓲꓽ ꓠꓽ ꓠꓲ ꓲ-ꓓꓲ-ꓬ ꓗꓴꓷꓼ ꓥ ꓢꓲ ꓠꓬꓲ 1368 ꓪ ꓛꓲ ꓔꓬ ꓡꓳ꓿ ꓠꓸ ꓐ ꓢ ꓠꓽ ꓠꓲ ꓬꓴ-ꓠꓯꓸ-ꓔꓷ ꓢꓲ-ꓔꓷ ꓮ-ꓟꓷ-ꓣꓲ-ꓗꓷ ꓗꓴꓷꓼ ꓥ ꓢꓲ ꓠꓲ 329 ꓪ ꓛꓲ ꓔꓬ ꓡꓳ꓿ ꓠꓸ ꓐ ꓡꓲ ꓠꓽ ꓠꓲ ꓲ-ꓓꓳ-ꓠꓲ-ꓫꓬ ꓗꓴꓷꓼ ꓥ ꓢꓲ ꓠꓲ 269 ꓪ ꓛꓲ ꓔꓬ ꓡꓳ꓿ ꓠꓸ ꓐ ꓥꓪꓽ ꓠꓽ ꓠꓲ ꓐ-ꓣ-ꓢꓲ ꓗꓴꓷꓼ ꓥ ꓢꓲ ꓠꓲ 212 ꓪ ꓛꓲ ꓔꓬ ꓡꓳ꓿ ꓠꓸ ꓐ ꓛꓳꓼ ꓠꓽ ꓠꓲ ꓑ-ꓗꓲ-ꓢ-ꓔꓯ ꓗꓴꓷꓼ ꓥ ꓢꓲ ꓠꓲ 204 ꓪ ꓛꓲ ꓔꓬ ꓡꓳ꓿ ꓠꓸ ꓐ ꓫꓵꓽ ꓠꓽ ꓠꓲ ꓠꓯ-ꓙꓲ-ꓣꓲ-ꓬ ꓗꓴꓷꓼ ꓥ ꓢꓲ ꓠꓲ 200 ꓪ ꓛꓲ ꓔꓬ ꓡꓳ꓿ ꓠꓸ ꓐ ꓗꓴꓸ ꓠꓽ ꓠꓲ ꓐꓯ-ꓖ-ꓡ-ꓓꓰ-ꓫ ꓗꓴꓷꓼ ꓥ ꓢꓲ ꓠꓲ 168 ꓪ ꓛꓲ ꓔꓬ ꓡꓳ꓿ ꓠꓸ ꓐ ꓗꓴꓸ ꓠꓽ ꓠꓲ ꓣ-ꓫꓬ ꓗꓴꓷꓼ ꓥ ꓢꓲ ꓠꓲ 143 ꓪ ꓛꓲ ꓔꓬ ꓡꓳ꓿ ꓠꓸ ꓐ ꓕꓲ ꓞꓲ ꓠꓽ ꓠꓲ ꓟꓯ-ꓢꓲ-ꓗꓳ ꓗꓴꓷꓼ ꓥ ꓢꓲ ꓠꓲ 132 ꓪ ꓛꓲ ꓔꓬ ꓡꓳ꓿ ꓣꓳ ꓡꓳ ꓟꓲ ꓟꓲ ꓠꓽ ꓠꓲ ꓠꓸ ꓐ 26 ꓗꓪ ꓥ ꓢꓲ ꓠꓲ 54 ꓪ ꓛꓲ ꓔꓬ ꓟ ꓥ ꓡꓳ꓿ ꓕꓱ ꓟ ꓠꓬ 2019 ꓘꓳꓼ ꓗꓪ ꓟ ꓞꓳ ꓤ ꓬꓲ ꓣꓳ ꓔꓯ ꓪꓵꓽ ꓦ ꓟ ꓥ ꓡꓳ꓿ ꓕꓱ ꓡꓱ ꓠ ꓠꓬꓲ ꓢꓴ ꓔꓽ ꓠꓯꓹ ꓟꓵꓽ ꓗꓪ ꓟ ꓠꓴ ꓙ ꓔꓯ ꓥ ꓟꓲ ꓮꓽ ꓘꓶꓸ ꓫꓸ ꓟꓳ ꓪ꓿ ꓖꓳ ꓟ ꓡꓰ ꓟꓽ ꓞꓲ ꓛꓳꓽ ꓢꓴ ꓥ ꓟꓲ ꓣꓳ ꓢꓷꓸ ꓠꓲꓹ ꓫꓵˍ ꓟ ꓔꓯ ꓠ ꓠꓬꓲ ꓐ ꓡ ꓥ꓿ ꓖꓳ ꓟ ꓡꓰ ꓟꓽ ꓞꓲ Radio Veritas ꓡꓲ-ꓢꓴ ꓢꓸ-ꓪꓰ ꓒꓰꓸ ꓕꓯ ꓒꓴ ꓢꓲ ꓠꓲ ꓩꓳ-ꓡꓳ ꓥ ꓟꓲ ꓖꓶ ꓡꓯ꓾ ꓡꓯꓸ ꓥ ꓟꓲ ꓖꓶ ꓡꓯ꓿ ꓖꓳ ꓟ ꓡꓰ ꓟꓽ ꓞꓲ ꓫꓬꓹ ꓥ ꓟꓲ ꓫꓬꓹ ꓓꓴ ꓬꓰ ꓡꓯ꓿